ꓧꓪ ꓧꓪ ꓔꓬ ꓟꓲ ꓠꓯ ꓡ ꓞꓳ ꓔꓯ ꓚꓱꓹ ꓙ ꓟ ꓪꓴ-ꓢ ꓬꓲ ꓗꓳꓹ ꓙꓰˍ ꓟ ꓢ ꓜꓶ ꓢ ꓕꓳꓼ ꓕꓲ ꓕꓳꓼ ꓟ ꓟꓸ ꓟꓲ BC 1210 ꓘꓳꓼ ꓫꓵꓽ ꓗꓪ ꓟ ꓟꓸ ꓟꓲ ꓬꓳ-ꓫꓴ ꓦꓬꓼ ꓠꓬꓲ ꓗꓪ ꓟ ꓟꓸ ꓟꓲ ꓙꓳ ꓘꓪ ꓗꓪ ꓠ ꓠꓹ ꓓꓴ ꓬꓲ ꓡꓯ꓿ ꓟꓳ-ꓫꓲ ꓠꓲ-ꓐꓳ ꓪꓽ ꓚꓲ ꓗꓪ ꓫꓵꓽ ꓗꓸ ꓠꓯ ꓬꓲ-ꓢꓷ-ꓡꓰ ꓔꓯ ꓧꓳꓽ ꓠꓹ ꓟ ꓪꓴ-ꓢ ꓬꓲ ꓚꓲ ꓛꓬ ꓡꓰ ꓟꓯꓼ ꓢꓲ ꓒꓽ ꓓꓽ ꓟ ꓬꓳ-ꓫꓴ ꓔꓯ ꓢꓲꓽ ꓓꓳ ꓢꓲ ꓙꓵꓽ ꓪ ꓡꓯꓼ ꓙꓱ ꓗꓷ ꓗꓸ ꓠꓯ ꓬꓳ-ꓫꓴ ꓠꓬ ꓘꓷ-ꓠ ꓟꓵꓽ ꓗꓪ ꓬꓲ-ꓢꓷ-ꓡꓰ ꓔꓯ ꓧꓳꓽ ꓓꓵꓽ ꓙꓰ ꓢꓲ ꓘꓷ-ꓠ ꓟꓵꓽ ꓗꓪ ꓔꓬ ꓟ ꓞꓳ ꓫꓵꓽ ꓛꓳ ꓫꓵꓽ ꓧꓶ-ꓕꓷ ꓡ ꓞꓳ꓾ ꓬꓯ-ꓟꓳ-ꓡꓰ ꓡ ꓞꓳ꓾ ꓘꓷ-ꓠ ꓡ ꓞꓳ꓾ ꓕꓱ-ꓡꓲ-ꓜꓲ ꓡ ꓞꓳ꓾ ꓪꓲ-ꓫꓲ ꓡ ꓞꓳ꓾ ꓙꓱ-ꓑꓲ-ꓢꓷ ꓡ ꓞꓳ꓾ ꓕꓱ ꓛꓳ ꓫꓵꓽ ꓔꓬ ꓟ ꓡꓳ ꓒꓱ ꓓꓽ ꓟ 31 ꓡꓳ ꓒꓱ ꓐꓰ ꓪ ꓔꓲ 31 ꓣꓳ ꓔꓯ ꓛꓳꓽ ꓘꓳꓼ ꓬꓲ ꓘꓴꓽ ꓗꓪ ꓬꓳ-ꓫꓴ ꓡꓰ ꓓꓶꓽ ꓧꓪ ꓡꓰꓳ꓿ ꓖꓳ ꓗꓸ ꓠꓯ ꓬꓲ-ꓢꓷ-ꓡꓰ ꓡ ꓞꓳ 12 ꓪꓳꓼ ꓟ ꓔꓯ ꓟꓵꓽ ꓐꓱ ꓗꓷ ꓗꓪ ꓛꓲ ꓢꓲ ꓒꓽ ꓓꓽ ꓟ ꓬꓳ-ꓫꓴ ꓡꓰ ꓧꓳꓽ ꓪꓴꓸ ꓟꓳꓻ ꓡꓳ꓿ ꓮ-ꓐ-ꓡ-ꓦ ꓔꓯ ꓘꓶꓽ ꓫꓵꓽ ꓖꓶ ꓔ ꓟ ꓗꓸ ꓠꓯ 690 ꓘꓳꓼ ꓡꓳ ꓕꓯ ꓘꓶꓽ ꓫꓵꓽ ꓐꓲ ꓜꓲꓼ ꓡꓰꓳ꓿ ꓬꓳ-ꓫꓴ ꓔꓳ ꓶ 13 ꓕꓱ 19 ꓝꓲ ꓗꓪ ꓠꓬꓲ ꓠꓹ ꓬꓳ-ꓫꓴ ꓦꓬꓼ ꓠꓬꓲ ꓟꓸ ꓟꓲ ꓕꓱ ꓗꓪ ꓖꓴ ꓡꓰꓳ꓿ ꓧꓪ ꓧꓪ ꓔꓬ꓿